ꓧꓪ ꓧꓪ ꓕꓱ ꓕꓲ ꓙꓵꓹ ꓠ ꓠꓬꓲˍ ꓟ ꓔꓯ ꓒꓳꓹ ꓟꓸ ꓖꓶˍ ꓟ ꓙꓲꓽ ꓗꓪ ꓠꓬ ꓟꓶꓽ ꓙꓲ ꓠꓽ ꓣ ꓐꓴ ꓗꓪ ꓚꓳ ꓮꓸ ꓓꓶꓸ ꓡꓰ ꓠ ꓠꓬꓲ ꓔ ꓟ ꓔꓯ ꓐꓯ ꓟꓸ ꓖꓶ ꓓꓴ ꓥꓳ꓿ ꓬꓲ ꓡꓰ ꓠ ꓠꓬꓲ ꓔ ꓟ ꓠꓬ ꓔꓲ ꓒ ꓪꓸ ꓔꓲ ꓐꓯ-ꓠꓯ-ꓓꓲ 16 ꓡꓳꓹ ꓬꓲ ꓟ ꓘꓳꓼ ꓡꓵ 31 ꓦꓬꓼ ꓟꓶ ꓘꓶꓽ ꓗꓪ ꓟꓽ ꓠꓬꓲꓸ ꓡꓰꓳ ꓐꓯˍ ꓟ ꓔꓯ ꓑ ꓙꓽ ꓪ ꓪ꓿ ꓔꓲ ꓒ ꓪꓸ ꓔꓲ ꓐꓯ-ꓠꓯ-ꓓꓲ 16 ꓚꓱꓹ ꓔꓯ ꓟꓳꓸ ꓮꓸ ꓔꓲꓸ ꓤ ꓐꓯ ꓟꓸ ꓖꓶ ꓡꓯ ꓐꓰ ꓕꓱ ꓡꓰ ꓠ ꓠꓬꓲ ꓔ ꓟ ꓙꓳˍ ꓡꓳ꓿ ꓔꓲ ꓒ ꓪꓸ ꓔꓲ ꓐꓯ-ꓠꓯ-ꓓꓲ 16 ꓬꓲ ꓟꓲ ꓚꓵꓽ ꓚꓽ ꓠꓬ ꓬꓳ-ꓢꓷ ꓮ-ꓡꓳ-ꓫꓬ-ꓢ ꓣꓯ-ꓜꓲ-ꓖ ꓥ ꓡꓳ꓿ ꓬꓲ ꓠꓬ ꓙ-ꓟ ꓒ ꓥ ꓡꓳ꓿ ꓬꓲ ꓔꓯ 1927 ꓘꓳꓼ 4 ꓦ ꓟ 16 ꓠꓬꓲ ꓕꓯ ꓛꓱꓽ ꓟꓳꓻ ꓫꓬꓼ ꓐꓷ꓿ ꓬꓲ ꓔꓯ ꓗꓳ ꓓꓵꓽ ꓔꓲꓹ ꓖꓶ ꓕꓯ ꓬꓳ-ꓢꓷ ꓐꓰ ꓕꓱ ꓡꓱ ꓟꓬꓱꓺ ꓖꓶ ꓔ ꓟ ꓥ ꓐꓷ꓿ ꓬꓲ ꓠꓬ ꓬꓲ ꓪꓽ ꓕꓲ ꓠꓴ ꓠꓯꓸꓼ ꓗꓪ ꓚꓳꓸ ꓠꓲ ꓢ ꓣꓳ ꓐꓯˍ ꓟ ꓕꓲ ꓣꓳ ꓥ ꓢꓲ ꓠꓬꓲ ꓟꓽ ꓓ ꓣꓳ ꓢꓴ ꓕꓲ ꓣꓳ ꓥ ꓡꓳ ꓐꓰ ꓕꓱ ꓡꓱ ꓡꓳꓸ ꓟꓳꓻ ꓪ ꓓꓻˍ ꓡꓳ꓿ ꓬꓲ ꓒ ꓟꓲ ꓥ ꓟꓲ ꓬꓳ-ꓢꓷ ꓣꓯ-ꓜꓲ-ꓖ ꓥ ꓢꓲ ꓠꓬꓲ ꓬꓲ ꓒ ꓠꓬ ꓒꓳ-ꓡꓲ-ꓢ ꓮꓳ-ꓩꓲ-ꓢ ꓐꓯˍ ꓟ ꓑ ꓢꓯꓼ ꓟꓯꓼ ꓒ ꓥ ꓐꓷ꓿ ꓖꓳ ꓟ ꓡꓰ ꓐꓰ ꓕꓲ ꓡꓰ ꓬꓲ ꓟ ꓠꓬ ꓟ-ꓣꓲ-ꓬ ꓣꓯ-ꓜꓲ-ꓖ ꓥ ꓐꓷ꓿ ꓬꓲ ꓬꓲꓼ ꓠꓬ ꓙꓳ-ꓛ ꓣꓯ-ꓜꓲ-ꓖ ꓥ ꓢꓲ ꓠꓬꓲ ꓬꓲ ꓬꓲꓼ ꓠꓬ ꓔꓲ ꓒ ꓕꓲ ꓣꓳ ꓕꓱ ꓡꓰ ꓒꓬꓱꓼ ꓡ ꓟ ꓥ ꓐꓷ꓿ 939 ꓘꓳꓼ ꓕꓯ ꓠꓬ ꓬꓲ 12 ꓘꓳꓼ ꓛꓲ ꓡ ꓕꓯ ꓠꓬ ꓔꓲ ꓒ ꓒꓬꓱꓼ ꓠꓲꓹ ꓫꓵˍ ꓟ ꓪꓴꓸ ꓠꓬꓲ ꓠꓯ ꓕꓲ-ꓣ-ꓠꓴ-ꓢ-ꓔꓲ ꓡꓳ ꓒꓱ ꓗꓪ ꓟ ꓟꓯꓻ-ꓠ ꓢꓯ-ꓟꓲ-ꓠꓷ-ꓣꓲ ꓐꓯˍ ꓟ ꓬꓲ ꓪꓴꓸ ꓕꓲ ꓝꓸ ꓟ ꓥ ꓟ ꓔꓲ ꓒ ꓢꓳ ꓦꓲ ꓠꓯꓸꓼ ꓗꓪ ꓓꓽ ꓪꓴꓸ ꓢꓳ ꓡꓰˍ ꓟ ꓓꓵꓽ ꓡꓰˍ ꓟ ꓥ ꓐꓷ꓿ ꓔꓲ ꓒ ꓪꓸ ꓔꓲ 14 ꓘꓳꓼ ꓡꓳꓼ ꓡ ꓟ 1939 ꓘꓳꓼ 3 ꓦ ꓗꓪ ꓠꓬ 14 ꓘꓳꓼ ꓛꓲ ꓢꓴ ꓮꓽ ꓙꓵ ꓟꓯꓼ ꓔꓲ ꓢꓲ ꓗꓪ ꓟ ꓢꓳ ꓔꓶꓸ ꓗꓪ ꓢꓳ ꓠ ꓡꓳꓼ ꓥ꓾ ꓜꓲꓼ ꓦꓲ ꓗꓪ ꓜꓲꓼ ꓠ ꓡꓳꓼ ꓥ ꓐꓯˍ ꓥ ꓟꓲ ꓬꓲ ꓠꓬ ꓠꓲꓹ ꓟ ꓟꓽ ꓐ꓿ ꓖꓳ ꓕꓲ ꓘꓳꓸ ꓗꓪ ꓟꓽ ꓜꓲꓼ ꓟꓽ ꓓ ꓟ ꓪꓴꓸ ꓠꓬꓲ ꓠꓲ ꓜꓲꓼˍ ꓥ ꓟꓲ ꓠꓲꓹ ꓟ ꓠꓬ ꓟꓽ ꓐ꓿ ꓖꓳ ꓡꓱ ꓢꓲ ꓠꓬꓲ 1945 ꓘꓳꓼ ꓗꓪ ꓠꓬ ꓬꓲ ꓠꓬ ꓠꓻ-ꓜꓲ ꓟꓯꓼ ꓒ ꓟꓽ ꓬꓰ ꓟꓽ ꓓ ꓐꓯˍ ꓟ ꓪꓴꓸ ꓠꓬꓲ ꓠꓲ ꓬꓲ ꓠꓬ ꓟꓯꓼ ꓬꓰ ꓠ ꓗꓷ ꓡꓰꓳ꓿ ꓖꓳ ꓡꓱ ꓥ ꓟꓲ 1945 ꓘꓳꓼ 5 ꓦ ꓗꓪ ꓠꓬ ꓠꓬꓲꓽ ꓧꓪꓹ ꓕꓲ ꓧꓪꓹ ꓟ ꓟꓲ ꓠꓯ ꓢꓰꓼ ꓡꓯꓽ ꓘꓳ ꓓꓴ ꓕꓱ ꓟ ꓠꓽ ꓡꓰ ꓠꓬꓲ ꓟꓯꓼ ꓗꓪ ꓐꓰ ꓓꓳ ꓡ ꓟ ꓥ ꓡꓳ꓿ 1951 ꓘꓳꓼ 6 ꓦ ꓟ 29 ꓠꓬꓲ ꓕꓯ ꓔꓲ ꓒ ꓛꓱꓼ ꓡ ꓟ ꓥ ꓪ꓿ 1950 ꓘꓳꓼ ꓕꓯ ꓠꓬ ꓬꓲ ꓠꓬ ꓪꓴ-ꓢ ꓟꓸ ꓟꓲ ꓢꓳ ꓣꓴˍ ꓟ ꓦ ꓕꓲ ꓒꓳꓹ ꓔꓯ ꓢꓲ ꓢꓲꓽ ꓫꓬ ꓕꓶꓽ ꓔꓯ ꓢꓲ ꓢꓲ ꓠꓲꓹ ꓙꓳ ꓒ ꓐꓯˍ ꓟ ꓞꓳ ꓤ ꓮꓽ ꓟꓬꓹ ꓢꓷꓸ ꓔ ꓟ ꓕꓲ ꓣꓳ ꓗꓷ ꓡꓰꓳ꓿ 1958 ꓘꓳꓼ ꓬꓲ 31 ꓘꓳꓼ ꓕꓯ ꓠꓬ ꓬꓲ ꓔꓯ ꓠꓬ ꓟꓴ ꓕꓲ ꓢꓳ ꓦꓲ ꓠꓯꓸꓼ ꓗꓪ ꓟꓽ ꓓ ꓜꓲꓽ ꓪꓴꓽ ꓢꓴ ꓕꓱ ꓡꓰ ꓬꓲ ꓔꓯ ꓗꓷ ꓗꓷꓳ꓿ ꓖꓳ ꓡꓱ ꓢꓲ ꓠꓬꓲ ꓙ-ꓟ-ꓠꓲ ꓗꓴꓷꓼ ꓟꓴ ꓕꓲ ꓢꓳ ꓦꓲ ꓮꓽ ꓟꓬꓹ ꓗꓪ ꓬꓲ ꓠꓬ ꓦ ꓕꓲ ꓒꓳꓹ ꓔꓯ ꓢꓲ ꓢꓷꓸ ꓠꓲꓹ ꓙꓳ ꓒ ꓐꓯˍ ꓟ ꓕꓱ ꓡꓰ ꓬꓲ ꓓꓵ ꓣꓱꓽ ꓢꓴ ꓟꓽ ꓓ ꓟꓴ ꓖꓴ ꓡꓰˍ ꓟ ꓙꓲ ꓪꓴꓸ ꓛꓳꓽ ꓪ ꓢꓴ ꓕꓱ ꓡꓰ ꓗꓷ ꓡ ꓢꓲ ꓠꓬꓲ ꓮ ꓗꓪ ꓛꓲ ꓛꓲ ꓕꓶꓽ ꓟꓸ ꓔ ꓟ ꓕꓱ ꓡꓰ ꓗꓷ ꓡ ꓡꓳ꓿ ꓖꓳ ꓟ ꓓꓳ ꓡꓰ ꓠꓬ ꓬꓲ ꓠꓬ ꓟꓬꓱ-ꓠꓲ ꓓꓳ ꓒꓱ ꓗꓪ ꓟ ꓔꓲ ꓒ ꓓꓽ ꓒꓬꓱꓼ ꓡꓳ꓿ ꓖꓳ ꓡꓱ ꓢꓲ ꓠꓬꓲ 1977 ꓘꓳꓼ ꓗꓪ ꓠꓬ ꓔꓲ ꓒ ꓪꓸ ꓔꓲ ꓒꓳ-ꓡꓳ ꓛꓳꓼ ꓡꓰ ꓬꓲ ꓔꓯ ꓗ-ꓓꓲ-ꓠ ꓐꓯˍ ꓟ ꓔꓲ ꓒ ꓪꓸ ꓔꓲ ꓒꓬꓱꓼ ꓡ ꓠꓹ ꓟ ꓢꓲ ꓚꓲ ꓔ ꓟ ꓠꓯꓸꓼ ꓗꓪ ꓐ ꓢꓴ ꓐꓯˍ ꓟ ꓗ-ꓓꓲ-ꓠ ꓐꓯˍ ꓟ ꓙꓵꓽ ꓪ ꓔꓯ ꓖꓶ ꓗꓷꓳ꓿ 1981 ꓘꓳꓼ ꓕꓯ ꓠꓬ ꓣꓳ-ꓟꓯ ꓘꓬꓴ-ꓣꓲ-ꓬ ꓐꓯˍ ꓟ ꓔꓲ ꓒ ꓪꓸ ꓔꓲ ꓔꓬ ꓟ ꓖꓳ ꓕꓲ ꓘꓴꓸ ꓗꓪ ꓟ ꓬꓳꓹ ꓦꓲ ꓦ ꓥ ꓔꓯ ꓙꓵꓽ ꓢꓴ ꓟꓽ ꓓ ꓪꓴꓽ ꓢꓴ ꓙꓵꓽ ꓪ ꓔꓯ ꓘꓳ ꓣꓴ ꓟꓶ ꓡꓰꓳ꓿ ꓖꓳ ꓡꓱ ꓢꓲ ꓠꓬꓲ ꓖꓳ ꓕꓲ ꓘꓴꓸ ꓗꓪ ꓬꓲ ꓔꓯ ꓠꓬ ꓘꓴꓻ ꓢꓴ ꓙꓲ ꓠꓲꓹ ꓚꓱꓹ ꓔꓯ ꓟꓳꓸ ꓪꓴ-ꓢ ꓟꓸ ꓟꓲ ꓟꓸ ꓖꓶˍ ꓟ ꓠꓯꓸꓼ ꓗꓪ ꓟꓽ ꓓ ꓪꓴꓽ ꓢꓴ ꓕꓱ ꓡꓰ ꓬꓲ ꓔꓯ ꓙꓵꓽ ꓪ ꓗꓷ ꓔ ꓡꓳ꓿ 2002 ꓘꓳꓼ ꓗꓪ ꓠꓬ ꓬꓲ ꓠꓬ ꓔꓲ ꓒ ꓪꓸ ꓔꓲ ꓢꓲ ꓚꓲ ꓔ ꓟ ꓠꓯꓸꓼ ꓗꓪ ꓐ ꓪꓸ ꓢꓴ ꓗ-ꓓꓲ-ꓠ ꓐꓴ ꓜꓴ ꓠꓯꓸꓼ ꓗꓪ ꓙꓵꓽ ꓢꓴ ꓒꓬꓱꓼ ꓡ ꓡꓳ꓿ 2002 ꓘꓳꓼ ꓔꓲ ꓒ ꓪꓸ ꓔꓲ ꓟꓽ ꓛꓱꓼ ꓡ ꓢꓲ ꓗꓷ ꓕꓯ ꓗꓪ ꓬꓲ ꓠꓬ ꓔꓲ ꓒ ꓪꓸ ꓔꓲ ꓙꓵꓽ ꓔꓶ ꓪ-ꓔꓲ-ꓗꓷ ꓗꓪ ꓟꓽ ꓓ ꓬꓳꓸ ꓚꓲꓸˍ ꓟ ꓕꓲ ꓣꓳ ꓒꓬꓱꓼ ꓡꓳ꓿ ꓮ ꓡꓲꓳ ꓐꓯ ꓠꓬ ꓬꓲ ꓠꓬ 25 ꓘꓳꓼ ꓛꓲ ꓔꓲ ꓒ ꓪꓸ ꓔꓲ ꓙꓵꓽ ꓔꓶ ꓪ-ꓔꓲ-ꓗꓷ ꓗꓪ ꓔꓬ ꓗꓷꓳ꓿ ꓔꓲ ꓒ ꓪꓸ ꓔꓲ ꓬꓳ-ꓦ ꓒꓳ-ꓡꓳ ꓠꓬꓲꓽ ꓡꓰ ꓟꓽ ꓓ ꓦ ꓡꓱ ꓐꓳ ꓓꓻˍ ꓟ ꓐꓰ ꓟꓽ ꓓ ꓛꓳꓽ ꓒꓯꓹ ꓓꓽ ꓟ ꓕꓱ ꓡꓱ ꓗꓷ ꓡꓰˍ ꓟ ꓔꓯ ꓡꓳꓸ ꓟꓳꓻ ꓪ ꓓꓻˍ ꓡꓳ꓿ ꓔꓲ ꓒ ꓪꓸ ꓔꓲ ꓐꓯ-ꓠꓯ-ꓓꓲ 16 ꓠꓬ ꓢꓷꓸ ꓠꓲꓹ ꓔꓯ ꓢꓲ ꓥ ꓟꓲ ꓟꓽ ꓓ ꓓ ꓒ ꓥ ꓢꓲ ꓠꓬꓲ ꓬꓲ ꓠꓬ PhD ꓐꓯˍ ꓟ ꓓꓳꓽ-ꓔ ꓙꓲ ꓪꓴꓸ ꓛꓴꓽ ꓑꓯꓹ ꓟꓶ ꓢꓴ ꓠꓯꓸꓼ ꓗꓪ ꓚꓳꓸ ꓠꓲ ꓓꓽ ꓪꓴꓸ ꓔꓲ ꓒ ꓪꓸ ꓔꓲ ꓥ ꓡꓳ ꓐꓰ ꓕꓱ ꓡꓱ ꓐꓯˍ ꓡꓳ꓿ ꓬꓲ ꓡꓰ ꓐꓳˍ ꓟ ꓕꓶꓽ ꓠꓯꓸꓼ ꓗꓪ ꓛꓳꓽ ꓠꓬꓲ ꓠꓬ ꓬꓲ ꓠꓬ ꓗ-ꓕꓳ-ꓡꓲ ꓘꓴ ꓞꓳ ꓠꓯꓸꓼ ꓗꓪ ꓟ ꓪꓴ-ꓢ ꓟꓸ ꓟꓲ ꓚꓱꓹ ꓛꓳ ꓚꓱꓹ ꓕꓲ ꓡꓱ ꓫꓵꓽ ꓔꓯ ꓐꓳˍ ꓟ ꓐꓰ ꓕꓱ ꓡꓱ ꓫꓵꓽ ꓙꓲ ꓠꓲꓹ ꓚꓱꓹ ꓔꓯ ꓮ ꓕꓯꓽ ꓥ ꓟꓲ ꓗꓽ ꓕꓸ ꓙ ꓖꓶˍ ꓟ ꓔꓯ ꓐꓳ ꓔ ꓟ ꓬꓰˍ ꓡꓳ꓿ 1968 ꓘꓳꓼ ꓗꓷ ꓠꓬꓲ ꓢꓲ ꓗꓪ ꓠꓬ ꓟꓲ ꓠꓯ ꓗꓪ ꓕꓲ ꓗꓪꓽ ꓡꓰ ꓕꓲ ꓗꓪꓽ ꓗꓪ ꓓꓵꓽ ꓙˍ ꓟ ꓒꓳꓹ ꓡ ꓟ ꓙꓳˍ ꓡꓳ꓿ ꓔꓯ ꓥꓳꓽ ꓐꓯ ꓠꓬ ꓜꓽ ꓑꓸ ꓜꓽ ꓢꓲ ꓜꓽ ꓑꓸ ꓜꓽ ꓜꓽ ꓟꓶ ꓜꓽ ꓢꓲ ꓜꓽ ꓟꓶ ꓜꓽ ꓦꓲ ꓕꓴꓽ ꓗꓪ ꓕꓴꓽˍ ꓟ ꓕꓱ ꓡꓱ ꓫꓵꓽ ꓔꓯ ꓙꓵꓽ ꓪ ꓖꓶˍ ꓟ ꓕꓱ ꓡꓱ ꓫꓵꓽ ꓕꓲ ꓫꓵꓽ ꓡꓰ ꓕꓲ ꓫꓵꓽ ꓮꓽ ꓟꓬꓸ ꓫꓵꓽ ꓟꓲ ꓠꓯ ꓗꓪ ꓕꓱ ꓡꓱ ꓫꓵꓽ ꓓꓳ ꓡ ꓟ ꓥ ꓪ꓿ ꓖꓳ ꓡꓱ ꓓꓳ ꓡ ꓟ ꓔꓯ ꓬꓲ ꓠꓬ ꓪꓴ-ꓢ ꓠꓲꓹ ꓡꓶꓽ ꓟꓽ ꓥ ꓟ ꓔꓯ ꓮꓽ ꓟꓬꓹ ꓐꓳ ꓔ ꓟ ꓙꓳˍ ꓡꓳ꓿ ꓬꓲ ꓠꓬ ꓘꓳ ꓞꓳ ꓛꓳ ꓚꓱꓹ ꓠꓯꓸꓼ ꓗꓪ ꓡꓲꓽ ꓒꓬꓽ ꓐꓰ ꓣꓱꓽ ꓫꓶꓸ ꓡ ꓟ ꓔꓯ ꓮꓽ ꓘꓶꓸ ꓒꓵꓽ ꓠꓹ ꓟ ꓕꓱ ꓟ ꓔꓯ ꓥꓯꓼ ꓟꓲ ꓪꓴꓸ ꓓꓵ ꓛꓽ ꓢꓲ ꓠꓲ ꓟꓸ ꓖꓶ ꓡ ꓢꓴ ꓕꓲ ꓣꓳ ꓥ ꓡꓳ꓿ 2002 ꓘꓳꓼ ꓗꓪ ꓬꓲ ꓠꓬ ꓔꓲ ꓒ ꓪꓸ ꓔꓲ ꓒꓬꓱꓼ ꓡ ꓢꓲ 2013 ꓘꓳꓼ 2 ꓦ ꓟ 11 ꓠꓬꓲ ꓗꓪ ꓠꓬ ꓬꓲ ꓠꓬ ꓧꓪꓽ ꓗꓳꓸ ꓓꓵ ꓔꓬ ꓟꓽ ꓢ ꓟ ꓪꓴꓸ ꓠꓬꓲ ꓠꓲ ꓔꓲ ꓒ ꓪꓸ ꓔꓲ ꓙꓵꓽ ꓪ ꓗꓪ ꓚꓳ ꓬꓲ ꓠꓬ ꓠꓽ ꓗꓷꓳ꓿ ꓖꓳ ꓟ ꓑꓶꓸ ꓓꓴ ꓠꓲ 1415 ꓘꓳꓼ ꓕꓯ ꓔꓲ ꓒ ꓪꓸ ꓔꓲ ꓖꓣꓷ-ꓖꓳ-ꓣꓲ 12 ꓗꓲꓸ ꓠꓬꓲ ꓢꓲ ꓗꓪ ꓬꓲ ꓠꓬ ꓓꓽ ꓪꓴꓸ ꓔꓲ ꓒ ꓪꓸ ꓔꓲ ꓗꓪ ꓚꓳ ꓠꓲ ꓟꓽ ꓫꓬꓹ ꓢꓲ ꓕꓯ ꓠꓽ ꓢꓴ ꓕꓲ ꓣꓳ ꓒꓬꓱꓼ ꓡꓳ꓿ ꓔꓲ ꓒ ꓪꓸ ꓔꓲ ꓠꓬ ꓩꓽ ꓖꓳ ꓐꓯˍ ꓟ ꓑꓲ-ꓔꓲ ꓫꓸ ꓪ ꓥꓳ꓾ ꓲ-ꓔ-ꓡꓲ-ꓬ ꓫꓸ ꓪ ꓥꓳ꓾ ꓧꓪꓽ ꓒꓳ ꓫꓵꓽ ꓫꓸ ꓪ ꓥꓳ꓾ ꓢꓲ-ꓑꓲ ꓫꓵꓽ ꓫꓸ ꓪ ꓥꓳ ꓕꓱ ꓡꓱ ꓫꓵꓽ ꓔꓯ ꓕꓱ ꓐ ꓡ ꓟ ꓕꓲ ꓣꓳ ꓥ ꓡꓳ꓿ ꓖꓳ ꓟ ꓡꓰ ꓟꓽ ꓞꓲ ꓑꓳ-ꓚꓴ-ꓗꓲ꓾ ꓡ-ꓔꓲ꓾ ꓦꓲ-ꓐꓱ-ꓣꓴ ꓐꓰ ꓦꓲ-ꓡꓲ ꓕꓱ ꓡꓱ ꓫꓵꓽ ꓔꓯ ꓥ ꓟꓲ ꓮꓽ ꓟꓬꓹ ꓔꓯ ꓢꓷꓸ ꓔ ꓟ ꓕꓲ ꓣꓳ ꓥ ꓡꓳ꓿ 2022 ꓘꓳꓼ 12 ꓦ ꓟ 28 ꓠꓬꓲ ꓕꓯ ꓔꓲ ꓒ ꓪꓸ ꓔꓲ ꓠꓬ ꓠꓻ ꓓꓴ ꓓꓽ ꓟ ꓔꓳꓹ ꓜꓳꓽ ꓢꓲ ꓠꓲ ꓟꓬ ꓞꓲꓼ ꓦꓲ ꓗꓪ ꓔꓬ ꓠ ꓗꓷ ꓡꓰꓳ꓿ ꓔꓲ ꓒ ꓪꓸ ꓔꓲ ꓩ-ꓣ-ꓢꓲ ꓡꓰ ꓔꓲ ꓒ ꓪꓸ ꓔꓲ ꓐꓯ-ꓠꓯ-ꓓꓲ 16 ꓐꓰ ꓶ ꓪꓽ ꓘꓴ ꓙ ꓠꓹ ꓟ ꓐꓯ ꓑꓶ ꓗꓷꓳ꓿ 2022 ꓘꓳꓼ 12 ꓦ ꓟ 31 ꓠꓬꓲ ꓘꓳꓼ ꓫꓵꓼ ꓟꓽ ꓛꓬ ꓢꓲꓽ ꓧꓶꓸ ꓕꓯ ꓕꓲ ꓟꓶꓽ ꓘꓶꓽ ꓗꓪ ꓬꓲ ꓠꓬ ꓧꓪꓽ ꓗꓳ ꓓꓱ ꓛꓶꓸ ꓡꓰꓳ꓿ ꓟꓽ ꓠꓬꓲꓸ ꓡꓰꓳ꓿ ꓬꓲ ꓔꓯ 2023 ꓘꓳꓼ ꓘꓳꓼ ꓫꓵꓼ 1 ꓦ ꓟ 5 ꓠꓬꓲ ꓕꓯ ꓔꓵꓸ ꓗꓷꓳ ꓐꓯˍ ꓟ ꓔꓯ ꓡꓳꓸ ꓟꓳꓻ ꓪ ꓓꓽ ꓡꓳ꓿ ꓕꓱ ꓟ ꓠꓬ ꓔꓲ ꓒ ꓪꓸ ꓔꓲ ꓐꓯ-ꓠꓯ-ꓓꓲ 16 ꓚ ꓟꓲꓽ ꓥ ꓡꓳ꓿